ꓮꓽ ꓙꓵ ꓢꓴ ꓧꓪ ꓧꓪ꓿ ꓪꓴ-ꓢ ꓬꓲ ꓛꓲ ꓔꓯ ꓘꓶꓸ ꓐꓲ ꓧꓶꓸ ꓫꓸ ꓟꓳ ꓓꓴ ꓙꓳ ꓡꓳ꓿ ꓟꓲ ꓟꓲ ꓚꓲ ꓛꓬ ꓕꓲ ꓗꓪ ꓐꓳ ꓠꓲꓹ ꓣꓳ ꓗꓪ ꓔꓬ ꓟ ꓟꓸ ꓒ ꓟꓸ ꓟ ꓮꓽ ꓐꓽ ꓮ ꓟ ꓮ ꓬꓲꓼ ꓠꓬꓲ ꓤ ꓐꓴ ꓔꓯ ꓕꓱ ꓡꓰ ꓫꓸ ꓟꓳ ꓘꓶꓽ ꓕꓲ ꓘꓶꓽ ꓠꓬꓲ ꓘꓶꓽ ꓐꓰ ꓢꓯꓼ ꓖꓶ ꓘꓶꓽ ꓕꓲ ꓘꓶꓽ ꓠꓬꓲ ꓘꓶꓽ ꓕꓱ ꓡꓰ ꓕꓱ ꓟꓴ ꓢꓴ ꓡꓳ꓿ ꓟꓲ ꓟꓲ ꓥꓪ ꓠꓬ ꓟꓬ ꓟ ꓗꓴꓷꓼ ꓡꓲ ꓢꓴ ꓗꓸ ꓟꓲ ꓡꓲ ꓒꓲꓼ ꓜꓴ ꓡꓲ ꓢꓴ ꓫꓵꓽ ꓔꓯ ꓧꓳꓽ ꓢꓴ ꓥ ꓟ ꓐꓳ ꓓꓴ ꓠꓲ ꓮ-ꓟꓯ-ꓣꓲ-ꓗ ꓗꓪ ꓠꓬꓲ ꓟ ꓡꓲ ꓢꓴ ꓥ ꓟꓲ ꓥꓪ ꓐꓰ ꓗꓴꓸ ꓙꓲˍ ꓥꓳ꓿ ꓟꓲ ꓕꓯ ꓗꓪ ꓠꓬꓲ ꓟ ꓡꓲ ꓢꓴ ꓟꓲ ꓥꓪ ꓐꓰ ꓗꓴꓸ ꓙꓲˍ ꓥꓳ꓿ ꓲ-ꓓꓲ-ꓬ ꓗꓪ ꓠꓬꓲ ꓢꓴ ꓡꓲ ꓢꓴ ꓟꓲ ꓮꓽ ꓙꓵ ꓗꓷ ꓔꓯ ꓗꓴꓸ ꓙꓲˍ ꓥꓳ꓿ ꓡꓲ ꓢꓴ ꓫꓵꓽ ꓥ ꓔ ꓐꓳ ꓪꓴꓽ ꓢꓴ ꓣꓴ ꓢꓴ ꓠꓬ ꓮꓽ ꓙꓵ ꓥꓪ ꓐꓰ ꓗꓴꓸ ꓙꓲˍ ꓥꓳ ꓐꓯ ꓠꓴ ꓟ ꓥ ꓕꓱ ꓡꓱ ꓘꓳ ꓣꓴˍ ꓡꓳ꓿ ꓖꓳ ꓟ ꓐꓳ ꓓꓴ ꓠꓲ ꓜꓲꓼ ꓔꓯ ꓗꓪ ꓛꓲ ꓡ ꓕꓽ ꓮ ꓕꓽ ꓟ ꓕꓽ ꓟꓲ ꓟꓽ ꓡ ꓐ ꓡ ꓟ ꓐꓳ ꓓꓴ ꓠꓲ ꓥꓪ ꓛꓲ ꓡ ꓟ ꓬꓲ ꓝꓲꓸ ꓗꓪ ꓟꓲ ꓟꓲ ꓟꓬ ꓟ ꓗꓴꓷꓼ ꓡꓲ ꓒꓲꓼ ꓐꓴ ꓣꓳ ꓡꓲ ꓢꓴ ꓡꓲ ꓒꓲꓼ ꓐꓯˍ ꓟ ꓮꓸ ꓫꓵ꓾ ꓡꓲ ꓢꓴ ꓡꓲ ꓒꓲꓼ ꓗꓪ ꓐꓰ ꓮꓸ ꓫꓵ ꓧꓳꓽ ꓣꓱꓽ ꓐꓯˍ ꓟ ꓥ ꓟꓲ ꓠꓲꓹ ꓠꓴ ꓟ ꓮꓽ ꓐꓽ ꓮ ꓟ ꓐꓴ ꓔꓯ ꓥꓪ ꓕꓱ ꓡꓰ ꓮꓽ ꓔꓯꓹ ꓤ ꓕꓱ ꓡꓰ ꓒꓶꓻ ꓖꓶ ꓟꓴ ꓢꓴˍ ꓡꓳ ꓟꓳ꓿ ꓕꓲ ꓐꓱ ꓠꓬ ꓡꓲ ꓒꓲꓼ ꓐꓯ ꓕꓽ ꓠꓬ ꓬꓲ ꓔꓴ ꓕꓲ ꓫꓵꓽ ꓓꓴꓽ ꓙꓽ ꓣꓱꓽ ꓫꓬ ꓠꓯ ꓟ ꓥ꓿ ꓡꓲ ꓒꓲꓼ ꓐꓯ ꓕꓽ ꓠꓬ ꓣꓳ ꓪꓴ-ꓢ ꓕꓱ ꓡꓰ ꓢꓲ ꓢꓸ ꓚꓬꓴ ꓒꓯꓼ ꓗ ꓬꓰ ꓪꓴꓸ ꓡꓱ ꓓꓴꓽ ꓙꓽ ꓣꓱꓽ ꓫꓵ꓿ ꓗꓳ ꓡꓳ ꓡ ꓟ ꓗꓪ ꓠꓬ ꓥ ꓐꓷˍ ꓥꓳ ꓟ ꓥ꓿ ꓖꓳ ꓗꓪ ꓮꓽ ꓒꓴꓽ ꓮ ꓑ ꓐꓴ ꓠꓬ ꓪꓴ-ꓢ ꓔꓯ ꓟꓽ ꓢꓷꓸ ꓢꓲꓽ ꓟ ꓐꓳ ꓓꓴ ꓠꓲ ꓬꓲ ꓪꓽ ꓞꓳ ꓫꓵꓽ ꓔꓯ ꓧꓳꓽˍ ꓟ ꓗꓪ ꓡꓲ ꓒꓲꓼ ꓔꓯ ꓧꓳꓽˍ ꓟ ꓗꓪ ꓕꓱ ꓡꓰ ꓪꓴ-ꓢ ꓗꓪ ꓐꓰ ꓕꓱ ꓡꓰ ꓢꓸ ꓚꓬꓴ ꓒꓯꓼ ꓧꓳꓽ ꓫꓵꓽ ꓠꓬ ꓙꓳˍ ꓟꓲ ꓙꓳˍ ꓐꓷˍ ꓥꓳ ꓟ ꓥ꓿ ꓖꓳ ꓡꓱ ꓡ ꓐꓯ ꓥ ꓟꓲ ꓬꓲ ꓪꓽ ꓪꓴ-ꓢ ꓔꓯ ꓟꓽ ꓢꓷꓸˍ ꓟ ꓕꓲ ꓝꓲꓸ ꓗꓪ ꓥ ꓟ ꓐꓳ ꓓꓴ ꓣꓳ ꓝꓴꓲ ꓔꓽ ꓓꓰ ꓡꓯ ꓐꓯ ꓠꓴ ꓟ ꓠꓯ ꓟꓳ꓿ ꓮ ꓟꓶ ꓠꓬ ꓡꓲ ꓒꓲꓼ ꓔꓯ ꓧꓳꓽ ꓢꓴ ꓐꓯˍ ꓟ ꓠꓬ ꓮꓽ ꓙꓵ ꓪꓴ-ꓢ ꓔꓯ ꓢꓷꓸ ꓢꓴˍ ꓓꓰꓽ ꓥꓳ꓿ ꓟꓲꓽ ꓙꓵꓽ ꓒ ꓟꓲꓽ ꓡꓳꓸ ꓒ ꓬꓰ ꓢꓴˍ ꓓꓰꓽ ꓥꓳ ꓡꓲ ꓒꓲꓼ ꓔꓯ ꓧꓳꓽ ꓠꓬꓹ ꓢꓴ ꓟ꓿ ꓮ ꓟꓶ ꓥ ꓠꓴꓽ ꓟꓬ ꓟ ꓗꓴꓷꓼ ꓡꓲ ꓢꓴ ꓗꓹ ꓟꓲ ꓡꓲ ꓒꓲꓼ ꓜꓴ ꓚꓰ ꓗꓪ ꓧꓳꓽ ꓢꓴˍ ꓟꓲ ꓮꓽ ꓙꓵ ꓟꓲꓽ ꓙꓵꓽ ꓒ ꓟꓲꓽ ꓡꓳꓸ ꓒ ꓓꓰꓽ ꓥꓳ ꓥ ꓕꓲ ꓣꓳˍ ꓓꓰꓽ ꓟꓽ ꓥ ꓥꓳ꓿ ꓖꓳ ꓡꓱ ꓡ ꓐꓯ ꓥ ꓟꓲ ꓮꓸ ꓫꓵ ꓬꓰ ꓥ ꓟꓲ ꓪꓴ-ꓢ ꓔꓯ ꓧꓶꓸ ꓔꓯ ꓪꓽ ꓘꓴ꓿ ꓮꓸ ꓫꓵ ꓬꓰˍ ꓟꓲ ꓪꓴ-ꓢ ꓔꓯ ꓪꓽ ꓘꓴ ꓢꓲ ꓥꓪ ꓠꓴꓽ ꓕꓱ ꓡꓰ ꓢꓯꓼ ꓕꓳ ꓠꓬꓹ ꓥ꓿ ꓡꓲ ꓒꓲꓼ ꓐꓯˍ ꓟ ꓮꓸ ꓫꓵ ꓥ ꓐꓯ ꓕꓽ ꓠꓬ ꓕꓲ ꓡꓲ ꓢꓴ ꓫꓵꓽ ꓕꓲ ꓫꓵꓽ ꓥ ꓟ ꓑꓶꓸ ꓓꓴ ꓠꓲ ꓟꓲ ꓟꓲ ꓡꓲ ꓢꓴ ꓫꓵꓽ ꓖꓪꓽ ꓶ ꓠꓬ ꓮꓸ ꓫꓵ ꓥ ꓐꓯ ꓠꓴ ꓟ ꓗꓴꓷꓼ ꓙꓰ ꓢꓴ ꓔꓯ ꓢꓴ ꓫꓵꓽ ꓢꓴ ꓙꓰ ꓔꓯ ꓟꓸ ꓖꓴˍ ꓟ ꓥꓳ꓿ ꓠꓬꓲ ꓡꓲ ꓢꓴ ꓜꓱꓽˍ ꓟ ꓕꓳ ꓶ ꓮꓸ ꓫꓵ ꓥ꓿ ꓡꓲ ꓢꓴ ꓕꓳ ꓶ ꓐꓯ ꓠꓴ ꓟ ꓮ ꓡꓲ ꓫꓵꓽ ꓥ ꓐꓯˍ ꓟ ꓔꓯ ꓬꓰ ꓖꓶ ꓢꓴ ꓥꓳ꓿ ꓢ ꓞꓳ ꓫꓵꓽ ꓕꓲ ꓫꓵꓽ ꓪꓴ-ꓢ ꓠꓲ ꓣꓱꓽ ꓔꓯ ꓚꓰꓼ ꓖꓶ ꓡ ꓟ ꓑꓶꓸ ꓓꓴ ꓠꓲ ꓟꓲ ꓟꓲ ꓡꓲ ꓢꓴ ꓫꓵꓽ ꓐꓴ ꓟꓲ ꓠꓯ ꓗꓪ ꓠꓬꓹ ꓕꓲ ꓜꓶꓻ ꓗꓪ ꓞꓳ ꓙꓲꓻ ꓪꓽ ꓙꓲꓻ ꓗꓪ ꓮ ꓡꓲ ꓖꓰ ꓔꓬ ꓐꓯ ꓠꓴ ꓟ ꓔꓯ ꓧꓳꓽ ꓪꓴꓸ ꓟꓴ ꓢꓴ ꓥꓳ꓿ ꓮ ꓐꓽ ꓮ ꓟ ꓐꓴ ꓟꓳ ꓮ ꓟꓶ ꓥꓪ ꓘꓴ ꓣꓴˍ ꓟ ꓥ ꓕꓯ ꓟ ꓗꓳ ꓡꓳ ꓡ ꓟ ꓗꓪ ꓠꓬ ꓣꓳ ꓡꓲ ꓒꓲꓼ ꓐꓯ ꓠꓽ ꓠꓬ ꓫꓵꓽ ꓪꓴ ꓫꓬꓹ ꓚꓳ ꓒꓶꓽ ꓓꓳ ꓗꓪ ꓗꓲ ꓜꓽ ꓟꓶ ꓥ ꓕꓲ ꓡꓱ ꓫꓬꓼ ꓘꓶꓸ ꓙꓳ ꓪ꓿ ꓖꓳ ꓡꓱ ꓡ ꓟꓯ ꓖꓳ ꓕꓲ ꓝꓲꓸ ꓗꓪ ꓠꓬ ꓪꓴ-ꓢ ꓔꓯ ꓟꓽ ꓢꓷꓸ ꓢꓲ ꓡꓯ ꓟꓽ ꓥ꓿ ꓣꓳ ꓮ ꓒꓴ ꓮ ꓑ ꓪꓰ ꓪꓽ ꓗꓷ ꓮ ꓡꓲ ꓢꓷꓸ ꓟ ꓮ ꓡꓲ ꓢꓷꓸ ꓣꓳ ꓡꓲ ꓢꓴ ꓫꓵꓽ ꓟꓽ ꓒꓲꓼ ꓠꓹ ꓟ ꓐꓰ ꓣꓳ ꓧꓳꓽ ꓡꓳ꓿ ꓮ ꓟꓶ ꓠꓬ ꓣꓳ ꓪꓴ-ꓢ ꓔꓯ ꓘꓳ ꓣꓴ ꓗꓷ ꓠꓬ ꓟꓳ ꓪꓴ-ꓢ ꓬꓲ ꓟꓲ ꓓꓳꓽ ꓓꓳ ꓡ ꓠꓹ ꓟ ꓐꓰ ꓪꓴ ꓟꓲ ꓟꓲ ꓡꓲ ꓢꓴ ꓫꓵꓽ ꓟꓶ ꓥ ꓟꓲ ꓟꓴꓽ ꓗꓳꓹ ꓓꓳ ꓓꓳ ꓗꓪ ꓞꓳ ꓫꓵꓽ ꓓꓽ ꓟ ꓔꓲ ꓫꓵꓽ ꓗ ꓡ ꓠꓹ ꓟ ꓐꓰ ꓪꓴ ꓠꓬ ꓮ ꓡꓲ ꓟ ꓠꓲ ꓧꓳꓽ ꓣꓱꓽ ꓔ ꓐꓯ ꓠꓽ ꓠꓬ ꓡꓲ ꓒꓲꓼ ꓕꓲ ꓜꓴꓽ ꓟ ꓠꓲ ꓧꓳꓽ ꓣꓱꓽ ꓔ ꓥꓳ꓿ ꓗꓹ ꓟꓲ ꓡꓲ ꓒꓲꓼ ꓔꓯ ꓧꓳꓽ ꓣꓱꓽ ꓢꓴ ꓟ ꓖꓶ ꓡꓰ ꓠꓬ ꓠꓴ ꓪꓽ ꓫꓵꓽ ꓧꓳꓽ ꓣꓱꓽ ꓐꓯ ꓠꓬ ꓮ ꓟꓶ ꓥꓪ ꓠꓬꓲ ꓕꓲ ꓟꓲ ꓟꓲ ꓮꓽ ꓢꓳ ꓐꓯˍ ꓟ ꓡꓲ ꓢꓴ ꓕꓳ ꓶ ꓕꓲ ꓟ ꓔꓯ ꓗꓴꓷꓼ ꓙꓲꓽ ꓢꓴ ꓮꓽ ꓜꓳꓸ ꓬꓯꓼ ꓗꓪ ꓓꓲꓽ ꓢꓷꓸ ꓠꓲ ꓟꓲ ꓟꓲ ꓣꓳ ꓟꓬ ꓟ ꓗꓴꓷꓼ ꓗꓪ ꓕꓲ ꓗꓪ ꓠꓬ ꓮꓽ ꓡ ꓬꓰ ꓟꓽ ꓙꓲˍ ꓢꓲ ꓡꓲ ꓟꓽ ꓢꓷꓸ ꓟꓳ꓿ ꓖꓪ ꓟꓬ ꓟ ꓗꓴꓷꓼ ꓗꓪ ꓠꓬ ꓢꓷꓸ ꓠꓲꓹ ꓙꓳ ꓦꓲ ꓗꓪ ꓡꓲ ꓢꓴ ꓕꓳ ꓶ ꓟꓸ ꓠꓹ ꓟ ꓥꓪ ꓠꓴꓽ ꓮꓽ ꓘꓶꓸ ꓕꓲ ꓡꓰ ꓒꓳꓹ ꓐꓳ ꓗꓪ ꓢꓯꓼ ꓕꓴ ꓟ ꓐꓳ ꓓꓴ ꓠꓲ ꓕꓲ ꓟ ꓟꓲ ꓣꓳ ꓔꓯ ꓖꓴ ꓡ ꓪ ꓟꓳ꓿ ꓮ ꓟꓶ ꓠꓬ ꓢꓷꓸ ꓠꓲꓹ ꓙꓳ ꓦꓲ ꓗꓪ ꓡꓲ ꓢꓴ ꓕꓳ ꓶ ꓟꓸ ꓔ ꓥꓳ꓿ ꓕꓱ ꓡꓱ ꓟꓸ ꓔ ꓟ ꓠꓬ ꓡꓰ ꓗꓪ ꓟꓸ ꓔ ꓐꓯ ꓕꓯ ꓠꓬ ꓡꓲ ꓢꓴ ꓟꓬꓽ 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 ꓞꓳ ꓗꓹ ꓟ ꓗꓪ ꓡꓲ ꓢꓴ ꓕꓳ ꓶ ꓟꓸ ꓠꓹ ꓟ ꓣꓳ ꓪ ꓕꓲ ꓖꓴ ꓡ ꓪ꓿ ꓮ ꓠꓲꓹ ꓠꓬ ꓣꓳ ꓫꓸ ꓑꓲ ꓟꓳꓻ ꓖꓳ ꓟꓲꓽ ꓙꓲ ꓠꓽ ꓪꓯꓹ ꓟꓴ ꓟꓽ ꓓꓳ ꓪ꓿ ꓞꓲ ꓠꓲꓹ ꓠꓬ ꓣꓳ ꓑꓴ ꓔ ꓳ ꓟꓲꓽ ꓙꓲ ꓠꓽ ꓪꓴꓸ ꓡꓰ ꓕꓲ ꓖ ꓕꓲ ꓖ ꓪꓴꓸ ꓡꓰ ꓮ ꓟꓯꓹ ꓟꓸ ꓠꓹ ꓟ ꓟꓸ ꓠꓹ ꓟ ꓐꓰ ꓪꓴꓽ ꓥ ꓟꓲ ꓮ ꓟꓲ ꓫꓵ ꓥꓪ ꓕꓲ ꓗꓪ ꓟꓽ ꓛꓲ ꓡ ꓕꓽ ꓟꓳ꓿ ꓮꓽ ꓘꓶꓸ ꓕꓱ ꓡꓰ ꓟꓸ ꓒ ꓟꓸ ꓟ ꓢꓳ ꓒ ꓢꓳ ꓟ ꓐꓴ ꓣꓳ ꓡꓲ ꓢꓴ ꓐꓴ ꓔꓯ ꓞꓲ ꓔ ꓪꓴꓽ ꓢꓴ ꓔꓯ ꓘꓴ ꓢꓲ ꓠꓲ ꓔꓲ ꓓ ꓟ ꓕꓱ ꓡꓱ ꓬꓲ ꓢꓲ ꓮ ꓟꓶ ꓠꓬ ꓕꓱ ꓡꓱ ꓬꓲ ꓪꓽ ꓔꓯ ꓥ ꓟꓲ ꓟꓸ ꓢꓴ ꓕꓲ ꓟꓸ ꓟ ꓕꓲ ꓜꓴꓽ ꓟ ꓔꓯ ꓥ ꓟꓲ ꓣꓳ ꓮꓽ ꓜꓳꓸ ꓬꓯꓼ ꓙꓳ ꓦꓲ ꓗꓪ ꓟꓸ ꓟ ꓡꓰ ꓐꓰ ꓡꓽ ꓘꓹ ꓖꓴ ꓡ ꓠꓹ ꓟ ꓣꓳ ꓕꓱ ꓡꓱ ꓓꓰꓽ ꓟ ꓑꓳꓸ ꓓꓴ ꓮ ꓟꓶ ꓠꓬ ꓖꓴ ꓟꓲ ꓖꓴ ꓡ ꓪ ꓟꓳ꓿ ꓕꓱ ꓡꓱ ꓥꓪ ꓠꓴꓽ ꓡꓲꓽ ꓒꓲꓼ ꓗꓪ ꓐꓰ ꓕꓱ ꓡꓱ ꓧꓳꓽ ꓢꓲ ꓕꓱ ꓡꓱ ꓢꓯꓼ ꓕꓴ ꓠꓬ ꓥ ꓐꓯ ꓠꓴ ꓟ ꓠꓯ ꓟꓳ꓿ ꓕꓱ ꓟ ꓡꓲꓽ ꓒꓲꓼ ꓔꓯ ꓧꓳꓽ ꓣꓱꓽ ꓟ ꓮꓸ ꓫꓵ ꓥ ꓐꓯ ꓠꓴ ꓟ ꓚ ꓟꓸ ꓖꓴ ꓫꓵꓽ ꓥ꓿ ꓠꓬꓲ ꓫꓵꓻ ꓕꓲ ꓫꓵꓻ ꓠꓬ ꓞꓳ ꓫꓵꓽ ꓟꓲꓸ ꓟꓲ ꓟꓲ ꓠꓯ ꓜꓲ ꓗꓪ ꓠꓬꓹ ꓕꓽ ꓞꓳ ꓫꓵꓽ ꓪꓴꓽ ꓡ ꓪꓴꓽ ꓡ ꓠꓹ ꓟ ꓐꓱ ꓶ ꓕꓽ ꓠꓸ ꓢꓯꓼ ꓬꓰ ꓮꓽ ꓢꓳꓹ ꓬꓯꓼ ꓣꓳ ꓗꓪ ꓣꓳ ꓡꓲ ꓢꓴ ꓟꓽ ꓠꓬꓲ ꓟꓽ ꓓ ꓐꓷ꓿ ꓖꓳ ꓡꓱ ꓟꓽ ꓠꓬꓲ ꓟꓽ ꓓ ꓟ ꓗꓪ ꓣꓳ ꓘꓴ ꓜꓲ ꓞꓳ ꓗꓪ ꓐꓰ ꓕꓱ ꓡꓱ ꓙꓻ ꓡꓯꓽ ꓘꓳ ꓠꓹ ꓟ ꓮꓽ ꓘꓶꓸ ꓫꓸ ꓐꓷ꓿ ꓖꓶ ꓠꓽ ꓠꓬ ꓡꓲꓽ ꓒꓲꓼ ꓔꓯ ꓧꓳꓽ ꓢꓴ ꓥ ꓠꓴ ꓮꓽ ꓐꓽ ꓮ ꓟ ꓬꓰ ꓢꓴ ꓠꓬ ꓗꓴꓷꓼ ꓙꓲꓽ ꓢꓴ ꓗꓪ ꓟꓽ ꓥ ꓮꓽ ꓜꓴꓸ ꓬꓯꓼ ꓔꓯ ꓪꓴꓽ ꓙꓲ ꓛꓳꓼ ꓔꓯ ꓙꓻ ꓡꓯꓽ ꓘꓳ ꓑꓲ ꓔꓳ ꓞꓳ ꓪꓴꓽ ꓙꓲ ꓐꓴ ꓔꓯ ꓙꓲꓽ ꓪꓽ ꓙꓳ ꓢꓴ ꓔꓯ ꓙꓻ ꓡꓯꓽ ꓘꓳ ꓢꓲ ꓥ ꓠꓴ ꓫꓵꓽ ꓔꓯ ꓖꓶ ꓠꓲ ꓟꓲ ꓟꓲ ꓑꓲ ꓓꓴ ꓬꓰ ꓗꓪ ꓕꓲ ꓠꓬꓲ ꓗꓷ ꓡꓯ꓿ ꓡ ꓪ ꓗ ꓟꓽ ꓥ ꓮꓲ-ꓟꓲ-ꓖꓷ-ꓫꓲ ꓐꓯ ꓟꓽ ꓥ ꓮꓲ-ꓟꓲ-ꓖꓷ-ꓫꓲ ꓪ ꓕꓲ ꓠꓬꓲ ꓗꓷ ꓡꓯ꓾ ꓙꓳꓽ ꓟꓸ ꓟ ꓕꓲ ꓠꓬꓲ ꓗꓷ ꓡꓯ꓾ ꓢꓲ ꓑꓲ ꓕ ꓠꓸ ꓪ ꓕꓲ ꓠꓬꓲ ꓗꓷ ꓡꓯ꓾ ꓟꓽ ꓥ ꓳ ꓛꓳ ꓬꓰ ꓕ ꓠꓸ ꓪ ꓕꓲ ꓡꓰ ꓗꓷ ꓡꓯ ꓐꓯ ꓢꓲ ꓥ ꓠꓴ ꓓꓰꓽ ꓡꓳ ꓟꓳ꓿ ꓞꓲ ꓠꓲꓹ ꓥ ꓟꓲ ꓮꓽ ꓠꓲꓹ ꓠꓬ ꓠꓴꓽ ꓞꓲ ꓣꓳ ꓪ ꓔꓯ ꓖꓴ ꓡ ꓪ꓿ ꓞꓲ ꓠꓲꓹ ꓥ ꓟꓲ ꓢ ꓞꓲ ꓣꓳ ꓗꓷ ꓦ ꓕꓽ ꓠꓬ ꓠꓴꓽ ꓞꓲ ꓠꓲ ꓫꓵꓽ ꓣꓳ ꓖꓴ ꓡ ꓪ ꓟꓳ꓿ ꓝꓮꓲ ꓢꓲ ꓥ ꓟꓲ ꓥꓪ ꓠꓴꓽ ꓕꓱ ꓡꓰ ꓓꓰꓽ ꓠꓬ ꓮ ꓟꓶ ꓠꓬ ꓣꓳ ꓡꓳ ꓟꓲ ꓟꓴ ꓗꓪ ꓠꓬ ꓗꓪ ꓮꓳ ꓛꓰꓽ ꓪꓴꓽ ꓕ ꓐꓯ ꓟ ꓥ ꓟꓲ ꓡꓲ ꓢꓴ ꓐꓽ ꓘꓶꓸ ꓟꓬꓽ ꓡ ꓪ ꓟꓳ꓿ ꓕꓱ ꓟ ꓠꓬ ꓥꓪ ꓠꓴꓽ ꓠꓲ ꓧꓳꓽ ꓣꓱꓽ ꓟ ꓥꓳ꓿ ꓖꓳ ꓟ ꓐꓳ ꓓꓴ ꓠꓲ ꓡꓲꓽ ꓒꓲꓼ ꓐꓯ ꓕꓽ ꓮꓸ ꓫꓵ ꓔꓯ ꓧꓳꓽ ꓣꓱꓽ ꓐꓯ ꓕꓽ ꓠꓬ ꓞꓳ ꓫꓵꓽ ꓪꓴꓽ ꓡ ꓟꓴ ꓡ ꓠꓹ ꓟ ꓐꓱ ꓶ ꓕꓱ ꓡꓱ ꓧꓳꓽ ꓣꓱꓽ ꓡꓳ ꓟꓳ꓿ ꓢ ꓫꓵꓽ ꓕꓲ ꓫꓵꓽ ꓪꓽ ꓫꓵꓽ ꓧꓳꓽ ꓣꓱꓽ ꓐꓯ ꓕꓽ ꓠꓬ ꓡꓲꓽ ꓒꓲꓼ ꓕꓲ ꓟ ꓟꓲ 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 ꓠꓯ ꓗꓪ ꓣꓳ ꓡꓲ ꓢꓴ ꓫꓵꓽ ꓕꓲ ꓫꓵꓽ ꓡꓰ ꓟꓽ ꓠꓬꓲ ꓟꓳ ꓞꓳ ꓫꓵꓽ ꓞꓳ ꓙꓰ ꓮꓽ ꓟꓯꓹ ꓠꓬꓲ ꓮ ꓟꓶ ꓣꓳ ꓡꓳ ꓟꓲ ꓟꓴ ꓗꓪ ꓠꓬ ꓪ ꓜꓲ ꓥꓳ ꓔꓲ ꓦ ꓠꓲ 35 ꓫꓵꓽ ꓠꓬꓲ ꓥꓪ ꓞꓳ ꓫꓵꓽ ꓞꓳ ꓙꓰ ꓟꓽ ꓢꓲ ꓡꓲ ꓟꓲ ꓠꓯ ꓕꓲ ꓟ ꓡꓱꓸ ꓗꓪ ꓟꓽ ꓢꓲ ꓡꓲ ꓕꓲ ꓟ ꓥ ꓣꓳ ꓡꓳ ꓟꓲ ꓟꓴ ꓥꓳ꓿ ꓟꓴ ꓮ ꓗꓪ ꓡꓲ ꓢꓰꓼ ꓧꓳ ꓮ ꓟꓶ ꓡꓲ ꓐꓶ ꓧꓳ ꓕꓲ 60 ꓘꓳ 70 ꓘꓳ ꓙꓰ ꓐꓶ ꓧꓳ ꓡ ꓠꓬꓲ ꓥꓳ꓿ ꓕꓲ ꓗꓪ ꓣꓳ ꓡꓲ ꓢꓴ ꓥ ꓟꓲ ꓮ ꓟꓯꓸ ꓫꓵ ꓖꓴ ꓪ ꓟꓴ ꓮ ꓟꓶ ꓕꓲ ꓕꓲ ꓞꓲ ꓗꓪ ꓠꓬ ꓪ ꓜꓲ ꓗꓸ ꓫꓸ ꓙꓵ ꓠꓬ ꓡꓲ ꓢꓴ ꓐꓴ ꓜꓽ ꓓꓴ ꓟꓽ ꓙꓳ꓿ ꓣꓳ ꓡꓲ ꓢꓴ ꓐꓴ ꓠꓬ ꓟꓬꓱꓽ ꓘꓪ ꓠꓬꓲ ꓤ ꓧꓪ ꓤ ꓧꓪ ꓗꓴ ꓟꓽ ꓘꓶꓸ ꓟꓽ ꓬꓲꓼ ꓗꓴ ꓔ ꓢꓲ ꓟꓽ ꓥ꓿ ꓮ ꓟꓶ ꓣꓳ ꓡꓳ ꓟꓲ ꓟꓴ ꓗꓪ ꓣꓳ ꓗꓷ ꓛꓲ ꓗꓴꓷꓼ ꓫꓴ ꓗꓪ ꓓꓰꓽ ꓐꓯ ꓢꓲ ꓡꓯ ꓠꓲ ꓑ ꓔ ꓢ ꓕꓽ ꓐꓯ ꓢꓲ ꓡꓯ ꓗꓷ ꓛꓲ ꓗꓴꓷꓼ ꓫꓴ ꓗꓪ ꓡꓲ ꓢꓴ ꓐꓴ ꓢ ꓢꓯꓹ ꓗꓹ ꓕꓲ ꓠꓬ ꓥ꓿ ꓢ ꓢꓯꓹ ꓟ ꓗꓪ ꓕꓲ ꓟꓶ ꓠꓬꓲ ꓟꓶ ꓛꓲ ꓡꓯ ꓣꓳ ꓡꓳ ꓒꓱ ꓘꓴꓽ ꓗꓪ ꓧꓪ ꓤ ꓧꓪ ꓓꓴ ꓗꓴ ꓢꓴ ꓓꓰ ꓧꓪ ꓤ ꓧꓪ ꓓꓴ ꓗꓴ ꓢꓴ ꓥ꓿ ꓠꓲ ꓐꓯ ꓠꓬꓲ ꓢꓯꓹ ꓗꓹ ꓕꓲ ꓟ ꓠꓬ ꓠꓬꓲ ꓟꓶ ꓥ꓿ ꓫꓵꓽ ꓚꓴ ꓧꓪ ꓧꓪ ꓖꓪ ꓟꓲ ꓚꓲ ꓟꓶ ꓥ꓾ ꓚꓲ ꓫꓱꓽ ꓑꓴ ꓟꓶ ꓥ꓾ ꓓꓻ ꓙꓰ ꓟꓲ ꓛꓬ ꓥꓪ ꓧꓪ ꓕꓱ ꓡꓱ ꓬꓲ ꓢꓲ ꓠꓲ ꓣꓳ ꓚꓲ ꓛꓬ ꓜꓽ ꓓꓴ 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 ꓕꓯ ꓧꓪ ꓠꓬꓲ ꓢꓴ ꓣꓳ ꓡꓲ ꓢꓴ ꓕꓱ ꓡꓱ ꓮ ꓟꓯꓸ ꓠꓬꓲ ꓢꓲ ꓡꓳ꓿ ꓖꓶ ꓕꓽ ꓕꓱ ꓡꓱ ꓟꓽ ꓢꓲ ꓡꓲ ꓓꓴ ꓕꓱ ꓡꓱ ꓗꓹ ꓕꓽ ꓠꓬ ꓮꓸ ꓫꓵ ꓫꓸ ꓙꓵ ꓓꓴ ꓓꓴ ꓐꓯ ꓕꓽ ꓠꓬ ꓖꓪ ꓛꓳꓽ ꓙꓳ ꓢꓴ ꓡ ꓕꓽ ꓠꓬ ꓐꓳ ꓕꓳ ꓝꓲ ꓖꓳ ꓫꓵꓽ ꓠꓬꓲ ꓫꓵꓽ ꓕꓴ ꓦ ꓟ ꓠꓬ ꓡꓰ ꓗꓪ ꓖꓬ ꓣꓳ ꓡꓲ ꓢꓴ ꓐꓴ ꓟꓯꓹ ꓕꓳ ꓪ ꓣꓳ꓿ ꓥꓪ ꓔꓳ ꓗꓪ ꓟꓽ ꓡ ꓕꓽ ꓡꓰ ꓖꓪ ꓒ ꓗꓹ ꓗꓪ ꓠꓬꓲ ꓪꓽ ꓕꓲ ꓫꓵꓽ ꓠꓽ ꓟꓯꓸ ꓗꓪ ꓢ ꓪꓽ ꓥꓪ ꓪ ꓠꓬꓲ ꓪꓽ ꓠꓬ ꓬꓲ ꓠꓬꓲ ꓤ ꓠꓬꓲ ꓫꓵꓸ ꓟ ꓠꓬ ꓕꓲ ꓓꓽ ꓙꓰ ꓟ ꓗꓪ ꓔꓴ ꓛꓴ ꓬꓰ ꓐꓯ ꓢꓲ ꓖꓰ ꓕꓽ ꓠꓲ ꓡꓽ ꓡ ꓟ ꓗꓪ ꓕꓳ ꓪ ꓬꓰ ꓐꓯ ꓢꓲ ꓠꓲ ꓕꓲ ꓣꓳ ꓟ ꓠꓬ ꓣꓳ ꓢꓴ ꓟ ꓠꓬ ꓕꓲ ꓗꓪ ꓕꓲ ꓗꓪ ꓐꓳ ꓟ ꓠꓬ ꓜꓰꓽ ꓕꓲ ꓣꓳ ꓟ ꓕꓲ ꓛꓳ ꓒꓯꓹ ꓟ ꓘꓱ ꓛꓳ ꓒꓯꓹ ꓟ ꓘꓱ ꓫꓬ ꓠꓲ ꓖꓪ ꓮꓽ ꓜꓴ ꓬꓯꓼ ꓦꓲ ꓟ ꓗꓪ ꓕꓲ ꓛꓲ ꓥꓳ ꓐꓯ ꓠꓲ ꓫꓵꓻ ꓡ ꓥꓳ ꓕꓲ ꓟ ꓠꓲ ꓟꓽ ꓜꓳ ꓙ ꓟꓳ ꓢꓲ ꓥ ꓖꓪ ꓔꓯꓸ ꓟꓴ ꓟ ꓔꓯ ꓗꓷ ꓛꓲ ꓐꓲ ꓠꓯ ꓔꓯꓸ ꓟꓴ ꓟ ꓔꓯ ꓕꓲ ꓥ ꓠꓲ ꓮ ꓗꓴ ꓠꓬꓲ ꓓꓰ ꓮ ꓔꓯꓸ ꓟꓴ ꓙꓰ ꓕꓲ ꓟ ꓠꓬ ꓮ ꓡꓲ ꓥ ꓟꓲ ꓠꓴ ꓠꓬ ꓞꓲ ꓠꓬ ꓗꓷ ꓡꓯ ꓕꓲ ꓟ ꓠꓬ ꓬꓲ ꓪꓽ ꓟꓯꓼ ꓠꓬ ꓕꓲ ꓡꓰ ꓛꓳ ꓒꓯꓹ ꓓꓶ ꓡꓯ ꓒꓯꓹ ꓓꓶ ꓟ ꓗꓪ ꓮꓽ ꓘꓶꓸ ꓬꓲ ꓗꓴ ꓔ ꓡ ꓠꓬꓲ ꓞꓲ ꓫꓬ ꓟ ꓗꓪ ꓟꓶ ꓥ꓿ ꓥꓪ ꓐꓴ ꓓꓴ ꓕꓲ ꓗꓪ ꓕꓲ ꓗꓷ ꓡꓯ ꓮ ꓡꓲ ꓟꓽ ꓬꓰ ꓐꓯ ꓕꓽ ꓬꓲ ꓠꓲ ꓖꓶ ꓧꓪ ꓧꓪ ꓤ ꓗꓷ ꓡ ꓢꓲ ꓔꓯ ꓒꓯꓹ ꓡꓰ ꓖꓴ ꓟꓽ ꓛꓲ ꓟꓶ ꓠꓬ ꓤ ꓠꓴ ꓠꓬꓲ ꓫꓵꓻ ꓟ ꓟꓲ ꓓꓻ ꓪ ꓟꓳ ꓥ ꓕꓲ ꓗꓪ ꓟꓽ ꓡ ꓘꓶꓽ ꓟ ꓗꓪ ꓢꓲ ꓥꓳ꓿ ꓥ ꓠꓬ ꓢ ꓫꓵꓸ ꓠꓬ ꓢꓯꓸ ꓔꓯ ꓕꓲ ꓫꓵꓽ ꓠꓽ ꓟꓯꓸ ꓗꓪ ꓢ ꓫꓵꓸ ꓡꓰ ꓐꓳ ꓕꓳ ꓚꓳ ꓒꓯꓹ ꓘꓱ ꓡꓰ ꓫꓵꓻ ꓗꓷ ꓟ ꓐꓴ ꓓꓴ ꓠꓲ ꓥꓪ ꓚꓲ ꓛꓲ ꓥ ꓟꓲ ꓗꓪ ꓟꓴ ꓪ ꓖꓰ ꓢꓲ ꓫꓬ ꓟꓲ ꓫꓬ ꓦꓲ ꓕꓲ ꓡꓰ ꓟꓬ ꓛꓲ ꓕꓲ ꓡꓰ ꓬꓲ ꓦꓲ ꓪ ꓟꓳ꓿ ꓖꓳ ꓟ ꓐꓴ ꓓꓴ ꓠꓲ ꓮ ꓟꓶ ꓕꓲ ꓞꓲ ꓡꓲ ꓠꓬꓲ ꓟ ꓔꓯ ꓥꓪ ꓟꓽ ꓓ ꓟꓽ ꓢ ꓡ ꓬꓲ ꓔ ꓠꓴ ꓟ ꓟꓲ ꓬꓲ ꓪꓽ ꓐ ꓟꓽ ꓟꓳ ꓢꓷꓸ ꓔ ꓥꓳ ꓟꓽ ꓥ꓿ ꓮ ꓟꓶ ꓠꓬ ꓮꓳ ꓡꓯꓸ ꓟꓲ ꓓꓲ ꓬ ꓘꓰꓼ ꓥ ꓟ ꓐꓴ ꓓꓴ ꓠꓲ ꓕꓲ ꓡꓰ ꓔꓯ ꓞꓳ ꓫꓵꓽ ꓞꓳ ꓙꓰ ꓠꓬꓲ ꓗꓳꓸ ꓚ ꓢꓴ ꓡꓯꓼ ꓧꓳ ꓓꓶꓽ ꓡꓯꓼ ꓧꓳ ꓟꓽ ꓥ꓿ ꓕꓲ ꓡꓰ ꓐꓯ ꓡꓯꓼ ꓧꓳ ꓫꓵꓽ ꓐꓯ ꓔꓳꓹ ꓡꓯꓼ ꓧꓳ ꓫꓵꓽ ꓗꓷ ꓙꓳ ꓓꓴ ꓟ ꓠꓬ ꓮ ꓟꓶ ꓠꓬ ꓕꓲ ꓣꓳ ꓞꓳ ꓕꓲ ꓣꓳ ꓕꓲ ꓐꓯ ꓔꓳꓹ ꓡꓯꓼ ꓧꓳ ꓟ ꓗꓳ ꓠꓬꓲ ꓮ ꓜ ꓜ ꓠꓬ ꓡꓴ ꓟꓬꓱ ꓬꓰ ꓡꓯꓼ ꓗ ꓡꓳ ꓫꓵꓽ ꓟꓽ ꓥ꓿ ꓖꓪ ꓟꓲ ꓫꓵ ꓟꓳꓻ ꓗꓪ ꓣꓳ ꓡꓲ ꓢꓴ ꓡꓲ ꓣꓳ ꓢꓰꓼ ꓗꓷ ꓟꓽ ꓥ꓾ ꓢꓷꓸ ꓔ ꓥꓳ ꓟꓽ ꓥ꓿ ꓮ ꓠꓲꓹ ꓠꓬ ꓣꓳ ꓢꓲ ꓓꓳꓹ ꓪ ꓡꓲ ꓣꓳ ꓐꓶ ꓖꓶ ꓢꓲ ꓠꓲ ꓥꓪ ꓚꓲ ꓛꓬ ꓖꓰ ꓢꓲ ꓗꓪ ꓬꓲ ꓪꓽ ꓢꓲ ꓒ ꓢꓲ ꓟ ꓔꓯ ꓘꓴ ꓢꓲ ꓠꓲ ꓕꓲ ꓟ ꓠꓴ ꓪꓽ ꓡꓲ ꓬꓰ ꓥ꓿ ꓕꓱ ꓟ ꓠꓴ ꓪꓽ ꓚꓽ ꓚꓽ ꓔꓲ ꓬꓲ ꓫꓵꓽ ꓥ ꓐꓯ ꓢꓲ ꓥꓪ ꓮꓽ ꓘꓶꓸ ꓐꓯ ꓧꓳꓽ ꓪ꓿ ꓟꓶ ꓕꓯ ꓗꓷ ꓠꓬ ꓕꓱ ꓡꓱ ꓕꓽ ꓬꓰ ꓠꓴ ꓪꓽ ꓚꓽ ꓚꓽ ꓔꓲ ꓠꓴ ꓪꓽ ꓟꓶ ꓡꓶꓻ ꓗꓪ ꓮꓸ ꓬꓲꓼ ꓠꓬꓲ ꓤ ꓚꓰ ꓛꓬ ꓥꓳ ꓐꓯ ꓠꓬ ꓕꓱ ꓡꓱ ꓕꓽ ꓬꓰ ꓫꓵꓽ ꓐꓯ ꓠꓴ ꓪꓽ ꓥꓪ ꓠꓴ ꓮꓽ ꓘꓶꓸ ꓐꓯ ꓢꓲ ꓪꓽ ꓟꓲ ꓙꓲ ꓙꓲ ꓘꓳ ꓢꓲ ꓕꓱ ꓡꓱ ꓠꓽ ꓗꓷ ꓠꓬ ꓟꓽ ꓗ ꓡꓳ ꓫꓵꓽ꓿ ꓮ ꓟꓶ ꓠꓬ ꓕꓱ ꓮꓽ ꓘꓶꓸ ꓡꓯꓼ ꓫꓵ ꓡꓯꓼ ꓫꓵ ꓕꓲ ꓗ ꓡ ꓠꓬ ꓪꓽ ꓟꓴ ꓗꓪ ꓟꓶ ꓟꓴ ꓗꓴ ꓗꓪ ꓟꓶ ꓜꓲꓽ ꓜꓲꓽ ꓑꓲ ꓑꓲ ꓕꓲ ꓔ ꓠꓴ ꓟ ꓖꓶ ꓠꓲ ꓣꓳ ꓡꓲ ꓢꓴ ꓡꓲ ꓣꓳ ꓕꓱ ꓡꓱ ꓢꓰꓼ ꓗꓷ ꓓꓴ ꓟ ꓟꓲ ꓮ ꓟꓶ ꓕꓱ ꓢꓲ ꓢꓯꓸ ꓕꓽ ꓠꓬ ꓬꓲꓼ ꓤ ꓠꓬꓲ ꓤ ꓐꓴ ꓮꓸ ꓙꓬ ꓗꓪ ꓚꓱꓹ ꓓꓽ ꓙꓬ ꓟꓲ ꓗꓪ ꓚꓱꓹ ꓠꓲ ꓗꓳ ꓐꓴ ꓔ ꓐꓴ ꓟꓲ ꓠꓯ ꓦꓴ ꓪꓽ ꓪꓴ ꓢꓲ ꓗ ꓣꓳ ꓫꓵꓽ ꓤ ꓐꓯ ꓠꓴ ꓪꓽ ꓫꓵꓽ ꓪꓴ ꓕꓱ ꓡꓱ ꓓꓳꓻ ꓟ ꓑꓶꓸ ꓓꓴ ꓠꓲ ꓮꓽ ꓙꓵ ꓢꓴ ꓠꓬ ꓥꓪ ꓔꓯ ꓡꓳꓸ ꓠꓬꓲ ꓔꓬ ꓡꓳ ꓖꓪ ꓣꓳ ꓟꓲ ꓙꓲ ꓠꓽ ꓗꓪ ꓫꓵꓽ ꓪꓴ ꓕꓱ ꓟ ꓮꓽ ꓘꓶꓸ ꓮꓽ ꓘꓶꓸ ꓪꓴꓽ ꓡ ꓢꓲ ꓠꓲ ꓞꓳ ꓫꓵꓽ ꓗꓴ ꓚ ꓗꓪ ꓮꓽ ꓘꓶꓸ ꓕꓱ ꓡꓱ ꓗ ꓡ ꓔꓬ ꓪ꓿ ꓮ ꓡꓲ ꓥ ꓟꓲ ꓕꓲ ꓑꓹ ꓤ ꓡ ꓡꓯ ꓢꓲ ꓐꓯ ꓟ ꓑꓶꓸ ꓓꓴ ꓠꓲ ꓥꓪ ꓕꓱ ꓡꓱ 14 ꓠꓬꓲ ꓟ ꓔꓯ ꓠꓬ 11 ꓠꓬꓲ ꓟ ꓔꓯ ꓠꓬ ꓥꓪ ꓔꓯ ꓦꓲ ꓢꓴ ꓕꓱ ꓡꓱ ꓗꓲ ꓟꓳ ꓟꓽ ꓗꓷ ꓬꓲ ꓔ ꓠꓬ ꓠꓬꓲ ꓦꓬꓼ ꓛꓲ ꓕꓱ ꓡꓱ ꓦ ꓢꓲ ꓠꓲ 14 ꓠꓬꓲ ꓟ ꓔꓯ ꓠꓬ ꓥꓪ ꓕꓲ ꓑꓹ ꓤ ꓕꓱ ꓡꓱ ꓟꓲ ꓙꓲ ꓠꓽ ꓗꓪ ꓡ ꓢꓲ ꓠꓲ ꓫꓵꓽ ꓪꓴ ꓕꓲ ꓕꓲ ꓥ ꓟꓲ ꓫꓬꓹ ꓚꓲ ꓛꓬ ꓥꓪ ꓟꓲ ꓐꓲ ꓘꓶ ꓮ ꓘꓶꓸ ꓕꓱ ꓡꓱ ꓟꓲ ꓐꓲ ꓘꓶ ꓥ ꓟꓬꓽ ꓟꓬꓽ ꓙꓳ ꓡꓳ꓿ ꓕꓱ ꓟ ꓟꓲ ꓕꓱ ꓡꓱ ꓬꓰ ꓢꓲ ꓠꓲ ꓥꓪ ꓕꓱ ꓡꓱ ꓔꓲ ꓡ ꓡ ꓓꓴ ꓥꓳ ꓐꓯ ꓠꓴ ꓟ ꓟꓳ ꓮ ꓐꓽ ꓟ ꓐꓴ ꓮ ꓟꓶ ꓠꓬ ꓕꓱ ꓗꓪ ꓛꓲ ꓟꓬꓲ ꓐꓯ ꓠꓴ ꓟ ꓠꓬ ꓥꓪ ꓘꓹ ꓡꓰ ꓔꓲ ꓗ ꓬꓰ ꓐꓷˍ ꓮ ꓘꓶꓸ ꓗꓹ ꓛꓲ ꓪ ꓜꓲ ꓪ ꓜꓲ ꓠꓬ ꓕꓱ ꓗꓪ ꓠꓬꓲ ꓐꓴ ꓥꓪ ꓔ ꓔꓲ ꓕꓳ ꓢꓴ ꓚꓴ ꓒꓯꓹ ꓥ ꓐꓴ ꓛꓳ ꓔ ꓫꓵ ꓔ ꓕꓽ ꓮ ꓟꓲ ꓫꓵ ꓪꓰ ꓖꓪ ꓦꓲ ꓗꓪ ꓖꓪ ꓠꓬꓲ ꓞꓲ ꓬꓰ ꓡ ꓢꓲ ꓪ ꓤ ꓘꓴ ꓡ ꓢꓲ ꓗꓳ ꓐꓴ ꓔ ꓪꓴ ꓐꓯ ꓧꓳ ꓡ ꓢꓲ ꓠꓲ ꓳ ꓥꓪ ꓙꓳ ꓢꓴ ꓛꓳ ꓒꓯꓹ ꓗꓹ ꓦ ꓐꓴ ꓟꓴ ꓬꓲ ꓧꓶ ꓕꓯ ꓠꓽ ꓠꓲ ꓕꓲ ꓠꓶ ꓚꓰ ꓚꓰ ꓐꓰ ꓠꓲ ꓓꓳ ꓟ ꓡꓰ ꓗꓰ ꓗꓰ ꓐꓰ ꓠꓲ ꓮ ꓘꓶ ꓢꓰ ꓪ ꓫꓵ ꓥ ꓥ ꓮ ꓟꓶ ꓠꓽ ꓔꓯ ꓪꓴ-ꓢ ꓔꓯ ꓗꓷ ꓮ ꓘꓶ ꓢꓷ ꓬꓲ ꓔꓯ ꓡꓰ ꓮ ꓘꓶ ꓓꓴꓽ ꓙ ꓟꓳ ꓠꓬ ꓬꓲ ꓕꓳ ꓢꓪ ꓓꓽ ꓪꓴꓸ ꓠꓬꓲ ꓗꓪ ꓛꓲ ꓔꓯ ꓪꓴ-ꓢ ꓔꓯ ꓮ ꓟꓽ ꓢꓷ ꓓꓳ ꓫꓵ ꓪꓴ-ꓢ ꓔꓯ ꓫꓸ ꓟꓳ ꓓꓴ ꓥꓳ ꓟꓶ ꓥ꓿ ꓥꓪ ꓟꓲ ꓥꓪ ꓜꓶꓻ ꓐꓯ ꓟ ꓠꓯ ꓠꓬ ꓐꓯ ꓡꓰ ꓐꓯ ꓖꓴ ꓟꓽ ꓓ ꓟꓲ ꓟꓲ ꓔꓴ ꓗꓪ ꓣꓳ ꓮ ꓐꓽ ꓟ ꓐꓴ ꓔꓴ ꓗꓪ ꓣꓳ ꓕꓯ ꓗꓴꓷꓼ ꓗꓪ ꓣꓳ ꓡꓲ ꓢꓴ ꓬꓲꓼ ꓤ ꓠꓬꓲ ꓤ ꓐꓴ ꓧꓪ ꓤ ꓧꓪ ꓓꓳ ꓢꓴ ꓮꓽ ꓓꓲ ꓥꓳ ꓔꓴ ꓗꓪ ꓛꓲ ꓡ ꓠꓴ ꓟ ꓠꓬ ꓟꓳ ꓚꓲ ꓛꓬ ꓧꓪ ꓗꓳ ꓓꓱ ꓐꓱ ꓧꓪ ꓤ ꓧꓪ ꓓꓳ ꓐꓴ ꓢꓲ ꓛꓲ ꓡ ꓟ ꓥꓳ꓿ ꓮ ꓠꓬꓲ ꓗꓪ ꓛꓲ ꓫꓸ ꓢꓲ ꓠꓲ ꓛꓲ ꓡ ꓐꓯ ꓠꓴ ꓟ ꓠꓬ ꓥꓪ ꓢꓶ ꓔ ꓡꓳ꓿ ꓟꓲ ꓟꓲ ꓥꓪ ꓜꓶꓻ ꓗꓪ ꓥ ꓟꓲ ꓕꓱ ꓡꓱ ꓥꓪ ꓮ ꓐꓽ ꓟ ꓐꓴ ꓫꓸ ꓖꓲ ꓡꓲ ꓫꓸ ꓐꓯ ꓠꓴ ꓟ ꓠꓬ ꓮ ꓡꓲ ꓐꓯ ꓠꓴ ꓥ ꓫꓸ ꓖꓲ ꓟꓶ ꓖꓲ ꓫꓸ ꓗꓹ ꓫꓬ ꓥ ꓠꓬꓲ ꓫꓸ ꓫꓬ ꓠꓽ ꓡꓰ ꓟꓽ ꓠꓬꓲ ꓢꓲ ꓟꓽ ꓢꓷ ꓟꓽ ꓥ꓿ ꓥꓪ ꓢꓷꓸ ꓡ ꓕꓲ ꓠꓬꓲ ꓗꓪ ꓚꓴ ꓥꓪ ꓮ ꓟ ꓡꓯ ꓖꓳ ꓗꓪ ꓚꓴ ꓠꓲ ꓓꓳ ꓡ ꓢꓲ ꓥꓪ ꓢꓷꓸ ꓡ ꓕꓲ ꓠꓬꓲ ꓗꓪ ꓚꓴ ꓠꓲ ꓟꓲ ꓟꓲ ꓕ ꓓꓶ ꓢ ꓐꓯ ꓟ ꓠꓽ ꓮꓸ ꓫꓵ ꓫꓬ ꓡꓳ ꓟꓽ ꓢꓷꓸ ꓟꓽ ꓥꓪ ꓠꓽ ꓥꓪ ꓖꓽ ꓟꓽ ꓓꓰ ꓚꓴ ꓠꓲ ꓥꓪ ꓠꓴꓽ ꓔꓲ ꓦꓲ ꓢꓴ ꓠꓬ ꓛꓳꓼ ꓣꓳ ꓠꓬꓹ ꓡꓳ꓿ ꓮ ꓐꓽ ꓮ ꓟ ꓥꓪ ꓠꓴꓽ ꓡꓲ ꓫꓵ ꓛꓳꓼ ꓫꓵ ꓠꓬꓹ ꓡꓳ꓿ ꓥꓪ ꓮꓽ ꓘꓶꓸ ꓪꓴꓽ ꓢꓴ ꓟ ꓥꓳ꓿ ꓗꓷ ꓕꓱ ꓡꓱ ꓐꓯ ꓐꓯ ꓠꓬ ꓮ ꓐꓽ ꓔꓯ ꓮꓽ ꓘꓶꓸ ꓟꓽ ꓒꓴꓽ ꓬꓰ ꓪꓽ ꓡꓰ ꓔ ꓮ ꓐꓽ ꓠꓬ ꓟꓽ ꓠꓬꓹ ꓪ ꓟꓽ ꓥ꓿ ꓮ ꓕꓽ ꓠꓬ ꓮ ꓑ ꓠꓲ ꓮꓽ ꓬꓽ ꓠꓲ ꓖꓴ ꓦ ꓟ ꓠꓲꓹ ꓫꓬꓼ ꓘꓶꓸ ꓙꓳ ꓦ ꓟꓲ ꓡꓰ ꓙꓳ ꓧꓪ ꓞꓶ ꓙꓽ ꓡꓰ ꓙꓳ ꓤ ꓔꓲ ꓙꓽ ꓡꓰ ꓙꓳ ꓮꓽ ꓘꓶꓸ ꓖꓳ ꓥꓳ ꓫꓵꓽ꓿ ꓥ ꓠꓴ ꓮ ꓟ ꓖꓶ ꓠꓲ ꓪꓴꓸ ꓔꓲ ꓡꓳ ꓔ ꓟꓲ ꓕꓽ ꓮꓽ ꓘꓶꓸ ꓡꓰ ꓖꓴ ꓡꓳ ꓫꓬꓼ ꓠꓯ ꓟꓽ ꓥ꓿ ꓮ ꓑ ꓮꓽ ꓬꓯꓼ ꓡꓯꓼ ꓪ ꓘꓴ ꓙꓳ ꓫꓬꓼ ꓠꓯ꓿ ꓖꓳ ꓡꓱ ꓡ ꓐꓰ ꓥ ꓠꓲ ꓮꓽ ꓐꓽ ꓠꓲ ꓮꓽ ꓐꓽ ꓟꓽ ꓐꓯ ꓓ꓿ ꓮꓽ ꓐꓽ ꓬꓰ ꓒꓲ ꓬꓰ ꓛꓲ ꓣꓳ ꓒꓶꓽ ꓓꓳ ꓬꓰ ꓒꓲ ꓟ ꓛꓲ ꓚꓲ ꓬꓰ ꓑꓷ꓿ ꓦ ꓐꓹ ꓬꓰ ꓒꓲ ꓬꓰ ꓛꓲ ꓣꓳ ꓟ ꓐꓯ ꓦ ꓟꓬꓱ ꓕꓲ ꓘꓰꓹ ꓪꓴꓽ ꓢꓴ ꓖꓴ ꓗꓷ꓿ ꓦ ꓐꓹ ꓙꓳ ꓙꓳ ꓒꓴ ꓟ ꓚꓲ ꓬꓰ ꓟ ꓑꓷ ꓞꓳ ꓐꓯ ꓠꓬꓲ ꓟ ꓕꓲ ꓘꓹ ꓪꓴꓽ ꓢꓴ ꓖꓴ ꓗꓷ꓿ ꓮ ꓕꓽ ꓟꓯꓹ ꓘꓳꓼ ꓡꓰ ꓬꓰ ꓗꓷ ꓕꓽ ꓖꓽ ꓣꓳ ꓮꓸ ꓫꓵ ꓟꓽ ꓙꓳ꓿ ꓮꓸ ꓫꓵ ꓠꓲ ꓟꓽ ꓙꓳ꓿ ꓖꓶ ꓕꓽ ꓠꓬ ꓡꓰ ꓗꓷ ꓬꓰ ꓐꓯ ꓕꓽ ꓠꓬ ꓥ ꓠꓴ ꓦꓲ ꓕꓲ ꓦꓲ ꓡꓰ ꓮꓸ ꓠꓬꓲ ꓠꓴ ꓠꓴ ꓕꓲ ꓕꓴ ꓟꓽ ꓗꓪ ꓜꓽ ꓕꓲ ꓕꓴ ꓚ ꓢꓲ ꓠꓲ ꓜꓽ ꓒ ꓡ ꓡ ꓟꓶ ꓞꓶꓹ ꓤ ꓗꓷ ꓢꓲ ꓡꓰ ꓜꓽ ꓠ ꓗꓪ ꓛꓲ ꓫꓸ ꓙꓵ ꓪ ꓐꓽ ꓟ ꓥ ꓠꓴ ꓕꓲ ꓦꓲ ꓢꓪ ꓠꓯ ꓟ ꓥ꓿ ꓕꓯ ꓟ ꓮꓽ ꓐꓽ ꓔꓯ ꓝꓴꓲ ꓓꓵ ꓫꓬ ꓟ ꓥ ꓠꓯ ꓕꓯ ꓟ ꓐꓯ ꓖꓶ ꓗ ꓓꓳ ꓫꓬ ꓠꓯ ꓥꓪ ꓟ ꓐꓴ ꓓꓴ ꓠꓲ ꓮꓽ ꓘꓶꓸ ꓫꓸ ꓙꓵ ꓟꓶ ꓙꓲ ꓐꓯ ꓠꓴ ꓥꓪ ꓕꓲ ꓜꓶꓻ ꓔꓯ ꓠꓬ ꓐꓯ ꓡꓰ ꓐꓰ ꓥꓪ ꓕꓲ ꓜꓶꓻ ꓙꓰ ꓠꓬ ꓮ ꓡꓲ ꓟ ꓡꓰ ꓟꓽ ꓫꓸ ꓙꓵ ꓠꓬꓲ ꓢꓲ ꓟꓽ ꓢꓷꓸ ꓮꓽ ꓐꓽ ꓟ ꓐꓴ ꓥꓪ ꓕꓳ ꓥ ꓟꓲ ꓢꓳ ꓡꓳ ꓠ ꓗꓪ ꓛꓲ ꓟꓽ ꓢꓳ꓿ ꓮꓽ ꓘꓶꓸ ꓫꓸ ꓠꓬꓲ ꓙꓲ ꓟ ꓐꓴ ꓓꓴ ꓠꓲ ꓖꓽ ꓟꓽ ꓓꓰ ꓗꓪ ꓚꓳ ꓠꓲ ꓟꓲꓽ ꓙꓲ ꓠꓽ ꓗꓪ ꓡꓳ ꓔ ꓠꓬꓲ ꓦ ꓠꓲ 18 ꓕꓷꓹ ꓶ ꓟ ꓔꓯ ꓢꓴ ꓛꓳ ꓑꓸ ꓬꓰ ꓢꓲ ꓠꓲ ꓢꓴ ꓪꓽ ꓟꓯꓼ ꓢꓲ ꓠꓲ ꓥ ꓒꓴꓽ ꓧꓪ ꓡ ꓡꓳ ꓐꓽ ꓟ ꓐꓴ꓿ ꓠꓬꓲ ꓦ ꓠꓲ 18 ꓕꓷꓹ ꓮꓽ ꓘꓶꓸ ꓫꓸ ꓙꓵ ꓥ ꓶꓻ ꓟꓯꓼ ꓢꓲ ꓠꓲ ꓢꓴ ꓛꓳ ꓑꓸ ꓬꓰ ꓢꓲ ꓠꓲ ꓥꓪ ꓡ ꓡꓳ꓿ ꓟꓲꓽ ꓙꓲ ꓠꓽ ꓛꓲ ꓠꓬꓲ ꓟꓲꓽ ꓙꓲ ꓠꓽ ꓗꓪ ꓚꓳ ꓠꓲ ꓒ ꓗꓹ ꓟꓲ 90 ꓕꓷꓹ ꓙꓳ ꓡꓳ꓿ ꓢꓴ ꓶꓻ ꓟꓯꓼ ꓢꓲ ꓠꓲ ꓢꓴ ꓪꓽ ꓶꓻ ꓟꓯꓼ ꓢꓲ ꓠꓲ ꓥꓪ ꓖꓬ ꓡꓳ꓿ ꓖꓽ ꓟꓽ ꓓꓰ ꓗꓪ ꓚꓳ ꓠꓲ ꓟꓲꓽ ꓙꓲ ꓠꓽ ꓗꓪ ꓛꓲ ꓕꓽ ꓠꓬꓲ ꓢꓴ ꓶꓻ ꓟꓯꓼ ꓔꓯ ꓢꓴ ꓛꓳ ꓑꓸ ꓬꓰ ꓕꓽ ꓠꓬꓲ ꓡꓳ ꓑ ꓟ ꓠꓲ ꓥꓪ ꓔꓯ 2000 ꓖꓴ ꓡ 2000 ꓒꓯꓼ ꓪ ꓔꓽ 2000 ꓒꓯꓼ ꓠꓽ ꓘꓶꓸ ꓒꓴ ꓠꓲ ꓥꓪ ꓜꓶꓻ ꓟ ꓔꓯ ꓕꓲ 2000 ꓟ ꓠꓲ ꓢꓸ ꓬꓰ ꓡꓳ꓿ ꓒ ꓗꓹ ꓛꓲ ꓠꓬꓲ 45 ꓒꓯꓼ ꓜꓰꓽ ꓢꓲ ꓥ꓿ ꓗꓷ ꓠꓬꓲ ꓒ ꓗꓹ ꓣꓱꓸ ꓚꓴ ꓣꓱꓸ ꓚꓴ ꓕꓽ ꓠꓬꓲ ꓣꓱꓸ ꓘꓴ ꓐꓯ ꓠꓴ ꓟ ꓠꓬ ꓕꓲ ꓖꓶ ꓓꓯ ꓐꓯ ꓠꓴ ꓟ ꓠꓬ ꓠꓬꓲ ꓩꓴ ꓐꓯ ꓕꓽ ꓔꓱꓹ ꓮ ꓟꓶ ꓣꓱꓽ ꓣꓱꓽ ꓗꓪ ꓔ ꓟ ꓔꓯ ꓡꓲ ꓟ ꓥ ꓘꓳ ꓥ ꓠꓴ ꓟ ꓡꓰ ꓢ ꓡꓰ ꓩꓴ ꓫꓵꓽ ꓥꓳ꓿ ꓮ ꓡ ꓕꓲ ꓗꓪ ꓟ ꓕꓲ ꓗꓪ ꓟ ꓕꓲ ꓟ ꓪ ꓕꓲ ꓟ ꓪ ꓔꓯ ꓥꓪ ꓠꓴ ꓥꓪ ꓣꓱꓽ ꓚꓴ ꓕꓽ ꓠꓬ 30 ꓑꓯ ꓕꓱ ꓠꓬꓲ ꓝꓸ ꓦꓲ ꓟ ꓪꓴꓽ ꓛꓬ ꓙꓳ 30 ꓑꓯ 40 ꓑꓯ ꓟ ꓔꓯ ꓕꓲ ꓘꓳ ꓐꓶꓽ ꓙꓰ ꓚꓴ ꓡ ꓢꓴ ꓚꓴ ꓓꓳ ꓫꓵꓽ ꓥ꓿ ꓕꓲ ꓘꓳ ꓕꓲ ꓘꓳ ꓟ ꓔꓯ ꓖꓳ ꓗꓪ ꓚꓴ ꓢꓲ ꓟꓽ ꓪ ꓥꓳ ꓐꓯ ꓠꓬ ꓓꓽ ꓖ ꓖ ꓓꓴ ꓟꓽ ꓙꓳ꓾ ꓐꓯ ꓞꓲ ꓖꓪ ꓓꓴ ꓟꓽ ꓙꓳ꓿ ꓓꓽ ꓖ ꓖ ꓓꓴ ꓟꓽ ꓙꓳ ꓠꓬ ꓮꓸ ꓫꓵ ꓬꓰ ꓐꓯ ꓕꓽ ꓠꓬ ꓓꓽ ꓖ ꓟ ꓔꓯ ꓧꓪ ꓐꓰ ꓚꓳ ꓠꓲ ꓧꓶ꓿ ꓕꓲ ꓡꓰ ꓢꓲ ꓥꓪ ꓜꓶꓻ ꓔꓯ ꓘꓶꓸ ꓢꓯꓸ ꓔꓬ ꓠꓬꓲ ꓪ ꓐꓽ ꓟ ꓐꓴ ꓟꓳ꓿ ꓖꓳ ꓕꓽ ꓮꓸ ꓫꓵ ꓓꓴꓽ ꓙꓽ ꓛꓲ ꓐꓯ ꓕꓽ ꓕꓱ ꓕꓽ ꓗꓹ ꓦꓲ ꓘꓪ ꓡꓽ ꓬꓲ ꓢꓲ ꓠꓲ ꓖꓪ ꓣꓳ ꓟꓴꓽ ꓣꓳ ꓡꓪ ꓖꓰ ꓢꓲ ꓪꓽ ꓟꓴ ꓬꓰ ꓖꓪ ꓮ ꓑ ꓦ ꓟꓲ ꓟ ꓬꓰ ꓖꓪ ꓣꓳ ꓫꓵꓽ ꓤ ꓪꓳꓽ ꓤ ꓦ ꓟꓲ ꓟ ꓬꓰ ꓐꓯ ꓡꓰ ꓕꓲ ꓘꓳꓼ ꓟ ꓔꓯ ꓮꓸ ꓫꓵ ꓙ ꓠꓬꓲ ꓞꓲ ꓥꓪ ꓐꓳ ꓞꓹ ꓞꓲ ꓥꓪ ꓐꓳ ꓟ ꓙ ꓒ ꓡ ꓔꓯ ꓙ ꓟꓽ ꓛꓲ ꓡꓯ ꓓꓴꓽ ꓙꓽ ꓛꓲ ꓡ꓿ ꓥꓪ ꓚꓳ ꓒꓯꓹ ꓔꓯ ꓙꓲ ꓡꓯ ꓖꓴ ꓬꓲ ꓡꓱ ꓢꓲ ꓞꓲ ꓥꓪ ꓣꓳ ꓟ ꓙꓲ ꓡ ꓬꓲ ꓖꓳ ꓥꓪ ꓟꓽ ꓡ꓿ ꓥꓪ ꓠꓬ ꓫꓵꓻ ꓐꓰ ꓗꓷ ꓔꓴ ꓗꓪ ꓫꓵꓻ ꓡ ꓝꓲ ꓡꓳ ꓟꓲ ꓥꓪ ꓣꓳ ꓐꓯ ꓪ ꓡꓰ ꓟ ꓥ꓿ ꓔꓯ ꓡꓰ ꓟꓲ ꓙꓲ ꓫꓱ ꓡꓰ ꓫꓱ ꓕꓲ ꓐꓰ ꓠꓴ ꓟ ꓥꓪ ꓔꓯ ꓟ ꓔꓯ ꓓꓴꓽ ꓙ ꓥꓪ ꓟꓽ ꓡ꓿ ꓫꓵꓻ ꓐꓰ ꓗꓷ ꓫꓵꓻ ꓡ ꓝꓲ ꓐꓰ ꓥꓪ ꓔꓯ ꓡꓰ ꓠꓬꓲ ꓤ ꓠꓬꓲ ꓪꓴ-ꓢ ꓠꓬꓲ ꓕꓲ ꓠꓬꓲ ꓙꓳ ꓔ ꓠꓬꓲ ꓶꓼ ꓤ ꓫꓵꓸ ꓤ ꓠꓬꓲ ꓔꓴ ꓣꓱ ꓕꓲ ꓡꓰ ꓖꓴ ꓡ ꓐꓷˍ ꓐꓯ ꓠꓴ ꓟ ꓠꓯ ꓟꓳ꓿ ꓪꓴꓽ ꓟ ꓐꓴ ꓓꓴ ꓠꓲ ꓫꓸ ꓙꓵ ꓗꓹ ꓐꓰ ꓫꓵꓽ ꓠꓬ ꓐꓯ ꓡꓰ ꓐꓯ ꓖꓴ ꓟꓽ ꓓ꓿ ꓬꓲ ꓚꓴ ꓠꓬ ꓕꓲ ꓚꓵ ꓗꓪ ꓕꓲ ꓡꓰ ꓖꓶ ꓓꓯ ꓟ ꓔꓯ ꓙꓳ ꓕꓲ ꓠꓬꓲ ꓟ ꓔꓯ ꓕꓲ ꓑꓯꓸ ꓚꓴ ꓠꓹ ꓟ ꓟꓽ ꓢ꓿ ꓕꓲ ꓡꓰ ꓠꓬꓲ ꓘꓳ ꓢ ꓘꓳ ꓚꓴ ꓗꓷ ꓓꓻ ꓡꓰ ꓗ ꓡ ꓐꓷ ꓓꓻ ꓫꓸ ꓢꓲ ꓠꓲ ꓟꓽ ꓥ꓿ ꓬꓲ ꓢꓲ ꓒꓲꓼ ꓡ ꓐꓷ꓿ ꓬꓲ ꓢꓲ ꓒꓲꓼ ꓡ ꓟ ꓥ ꓔꓯ ꓮ ꓟꓶ ꓥ ꓔꓯ ꓔꓲ ꓐꓲ ꓣꓳ ꓗ ꓙꓳ ꓐꓯ ꓓꓻ ꓦꓯ ꓠꓴ ꓟꓽ ꓚ ꓡ ꓠꓲ ꓟꓽ ꓢꓲ ꓟꓽ ꓬꓲ ꓢꓲ ꓟ ꓒꓲꓼ ꓡ ꓓꓽ ꓠꓽ ꓕꓲ ꓠꓬꓲ ꓕꓲ ꓠꓬꓲ ꓢꓲ ꓟ ꓒꓲꓼ ꓡ ꓐꓯ ꓠꓽ ꓕꓲ ꓡꓰ ꓮ ꓠꓴ ꓠꓴ ꓟ ꓕꓲ ꓗꓶꓸ ꓕꓲ ꓗꓶꓸ ꓡꓰ ꓒꓲꓼ ꓡ꓿ ꓠꓬꓲ ꓞꓲ ꓕꓴ ꓓꓴ ꓟꓽ ꓙꓳ꓾ ꓠꓬꓲ ꓞꓲ ꓫꓬꓹ ꓓꓴ ꓟꓽ ꓙꓳ꓿ ꓶ ꓠꓽ ꓠꓬ ꓙꓳ ꓟ ꓠꓲ ꓡ ꓢꓲ ꓠꓲ ꓖꓳ ꓐꓳ ꓡꓳ ꓒꓱ ꓟ ꓐꓳ ꓡꓳ ꓒꓱ ꓐꓯ ꓡ ꓢꓷꓸ ꓟ ꓥ꓿ ꓐꓳ ꓡꓳ ꓒꓱ ꓟ ꓢꓲ ꓠꓲ ꓖꓶ ꓫꓵꓽ ꓟ ꓔꓯ ꓮ ꓡꓲ ꓥ ꓕꓲ ꓠꓬꓲ ꓟ ꓔꓯ ꓟ ꓫꓳꓹ ꓡꓰ ꓜꓽ ꓕꓽ ꓠꓽ ꓕꓲ ꓟ ꓓꓻ ꓐꓯ ꓕꓽ ꓠꓬꓲ ꓳ ꓟ ꓡꓰ ꓥ ꓧꓪ ꓧꓪ ꓠꓲ ꓜꓽ ꓜꓽ ꓠꓲ ꓟꓽ ꓙꓳ꓿ ꓠꓬꓲ ꓞꓲ ꓕꓴ ꓓꓴ ꓟꓽ ꓙꓳ ꓟ ꓐꓳ ꓓꓴ ꓠꓲ ꓕꓲ ꓠꓬꓲ ꓗꓪ ꓙꓰ ꓫꓸ ꓙꓵ ꓪ ꓐꓯ ꓠꓴ ꓟ ꓠꓯ ꓟꓳ꓿ ꓪꓴꓽ ꓟ ꓐꓳ ꓓꓴ ꓠꓲ ꓮ ꓐꓽ ꓮ ꓟ ꓐꓴ ꓕꓲ ꓡꓰ ꓒꓴꓽ ꓧꓪ ꓡꓳ ꓧꓪ ꓡ ꓐꓯ ꓠꓴ ꓟ ꓠꓬ ꓠꓴ ꓥꓪ ꓔꓯ ꓗꓪ ꓛꓲ ꓡ ꓐꓯ ꓠꓴ ꓟ ꓠꓬ ꓢ ꓢ ꓤ ꓠꓽ ꓟ ꓥ ꓓꓳ꓿ ꓥ ꓠꓴ ꓖꓪ ꓥ ꓠꓴ ꓗꓴꓷꓼ ꓗꓪ ꓥ ꓠꓴ ꓠꓬꓲ ꓢꓲ ꓥ ꓠꓴ ꓧꓪ ꓟ ꓡꓰ ꓮ ꓠꓬꓲ ꓫꓸ ꓙꓵ ꓐꓯ ꓠꓴ ꓟ ꓠꓬ ꓥꓪ ꓕꓲ ꓡꓰ ꓘꓳ ꓣꓴ ꓟ ꓐꓳ ꓓꓴ ꓠꓲ ꓠꓴ ꓥꓪ ꓔꓯ ꓥ ꓟꓬꓽ ꓘꓶꓸ ꓗꓳ ꓛꓲ ꓢ ꓔ ꓥ꓿ ꓮ ꓐꓽ ꓮ ꓟ ꓐꓴ ꓟꓲ ꓟꓲ ꓔꓴ ꓗꓪ ꓛꓲ ꓡ ꓕꓽ ꓠꓬ ꓣꓳ ꓫꓵꓽ ꓙ ꓪꓴꓽ ꓙ ꓜꓳ ꓢꓴ ꓮ ꓐꓽ ꓮ ꓟ ꓬꓰ-ꓢꓴ ꓥ ꓟꓲ ꓕꓲ ꓡꓰ ꓟꓳ ꓠꓴ ꓟꓽ ꓢꓷꓸ ꓥ ꓟꓽ ꓢꓷꓸ ꓐꓯ ꓥ ꓟꓲ ꓕꓲ ꓠꓲꓹ ꓕꓲ ꓪꓽ ꓕꓲ ꓡꓰ ꓮ ꓡꓲ ꓥ ꓗꓹ ꓗꓹ ꓛꓲ ꓛꓲ ꓕꓲ ꓡꓰ ꓠꓱ ꓠꓱ ꓕꓱ ꓕꓱ ꓟ ꓥ ꓡꓳ ꓟꓲ ꓥꓪ ꓙꓳ ꓐꓯ ꓓꓽ ꓠꓱ ꓠꓱ ꓕꓱ ꓕꓱ ꓮ ꓬꓲ ꓠꓬꓲ ꓤ ꓕꓲ ꓠꓱ ꓝꓴ ꓡꓰ ꓕꓲ ꓡꓰ ꓠꓴ ꓪꓽ ꓔꓯ ꓕꓲ ꓡꓰ ꓖꓳ ꓟ ꓔꓯ ꓐꓳ ꓡꓰ ꓐ ꓠꓲ ꓕꓲ ꓟ ꓔꓯ ꓐꓳ ꓡꓰ ꓐ ꓠꓲ ꓕꓲ ꓡꓰ ꓕꓲ ꓠꓲꓹ ꓕꓲ ꓪꓽ ꓕꓲ ꓡꓰ ꓮ ꓘꓶꓸ ꓬꓲ ꓙ ꓧꓳ ꓗꓴ ꓔ ꓟ ꓔꓯ ꓕꓲ ꓡꓰ ꓟꓳ ꓔ ꓥꓪ ꓠꓲꓹ ꓟ ꓗꓪ ꓮ ꓘꓶꓸ ꓘꓳ ꓣꓴ ꓪ꓿ ꓮ ꓘꓶꓸ ꓥꓪ ꓢꓳ ꓔꓯ ꓓꓴ ꓕꓲ ꓟ ꓪꓯꓼ ꓪ ꓐꓯ ꓠꓴ ꓟ ꓟꓳ꓿ ꓥꓪ ꓡꓳ ꓟꓲ ꓟꓴ ꓗꓪ ꓡꓯꓼ ꓥ ꓟꓲ ꓡꓯꓼ ꓫꓵ ꓕꓲ ꓟ ꓔꓯ ꓔꓯ ꓘꓹ ꓓꓴ ꓥꓳ ꓐꓯ ꓠꓴ ꓟ ꓟꓳ꓿ ꓕꓯ ꓗꓪ ꓗꓪ ꓟ ꓔꓬ ꓟ ꓣꓳ ꓡꓲ ꓢꓴ ꓐꓴ ꓮ ꓡꓲ ꓪꓴ-ꓢ ꓢꓯꓼ ꓪ ꓔꓯ ꓮ ꓡꓲ ꓢꓯꓼ ꓕꓴ ꓠꓬ ꓮ ꓡꓲ ꓬꓰ ꓠꓬ ꓞꓳ ꓫꓵꓽ ꓞꓳ ꓙꓰ ꓔꓯ ꓬꓰ ꓙ ꓟ ꓗꓪ ꓮ ꓡꓲ ꓢꓯꓼ ꓕꓴ ꓠꓬ ꓐꓴ ꓟꓲ ꓟꓲ ꓣꓳ ꓡꓲ ꓢꓴ ꓫꓵꓽ ꓐꓴ ꓥ ꓟꓲ ꓕꓲ ꓡꓲ ꓬꓰ ꓔ ꓐꓴ ꓐꓯ ꓠꓴ ꓟ ꓥꓪ ꓡꓳ ꓟꓲ ꓟꓴ ꓗꓪ ꓛꓲ ꓔ ꓠꓬ ꓥꓪ ꓕꓲ ꓡꓲ ꓮ ꓘꓶꓸ ꓠꓴ ꓪꓽ ꓔꓯ ꓔꓯ ꓗꓪ ꓑꓳ ꓔꓯ ꓔꓯ ꓬꓰ ꓢꓲ ꓠꓲ ꓥꓪ ꓕꓲ ꓡꓲ ꓢꓳ ꓣꓳ ꓓꓴ ꓬꓰ ꓓꓴ ꓥꓳ ꓢꓯꓼ ꓟꓲ ꓕꓲ ꓡꓲ ꓢꓯꓼ ꓖꓶ ꓖꓰ ꓓꓴ ꓥꓳ ꓐꓯ ꓠꓴ ꓟ ꓠꓯ ꓟꓳ꓿ ꓖꓳ ꓟ ꓑꓳꓸ ꓓꓴ ꓠꓲ ꓥꓪ ꓠꓴ ꓕꓲ ꓦꓲ ꓥꓪ ꓠꓬꓲ ꓫꓵꓸ ꓔꓯ ꓥ ꓟꓲ ꓟꓲ ꓮ ꓐ ꓥ ꓟꓲ ꓡꓳ ꓡꓳ ꓢꓯꓼ ꓠꓬ ꓣꓳ ꓛꓲ ꓟ ꓗꓪ ꓠꓬ ꓬꓰ ꓔ ꓠꓬ ꓮ ꓐ ꓥ ꓟꓲ ꓕꓲ ꓘꓳ ꓜꓳ ꓞꓳ ꓥꓳ꓾ ꓮ ꓟ ꓥ ꓟꓲ ꓕꓲ ꓘꓳ ꓜꓳ ꓞꓳ ꓥꓳ꓾ ꓮ ꓐ ꓬꓰ-ꓢꓴ ꓥ ꓟꓲ ꓠꓴ ꓪꓽ ꓮ ꓐ ꓮ ꓟ ꓥꓳ꓾ ꓮ ꓟ ꓬꓰ-ꓢꓴ ꓥ ꓟꓲ ꓠꓴ ꓪꓽ ꓮ ꓐ ꓮ ꓟ ꓥ ꓟ ꓐꓴ ꓓꓴ ꓠꓲ ꓥꓪ ꓠꓬꓲ ꓫꓵꓸ ꓦ ꓡꓱ ꓖꓴ ꓠꓬ ꓠꓴ ꓪꓽ ꓓꓰꓽ ꓥꓳ꓿ ꓖꓳ ꓟ ꓐꓴ ꓓꓴ ꓠꓲ ꓠꓴ ꓪꓽ ꓙꓲ-ꓢꓴ ꓥ ꓟꓲ ꓕꓱ ꓡꓰ ꓥꓪ ꓠꓴꓽ ꓫꓵꓸ ꓔꓯ ꓟꓳꓻ ꓮ ꓬꓲꓼ ꓠꓬꓲ ꓤ ꓝꓴ ꓡꓰ ꓕꓱ ꓡꓰ ꓢꓳꓽ ꓢꓲ ꓠꓲ ꓕꓽ ꓡꓳ ꓦꓲ ꓕꓽ ꓡꓳ ꓖꓶ ꓡꓯ ꓟꓳꓻ ꓪꓽ ꓡꓯꓼ ꓫꓵ ꓘꓳ ꓙ ꓡꓯ꓿ ꓥꓪ ꓠꓴꓽ ꓐꓱ ꓶ ꓠꓬ ꓟꓽ ꓓ ꓛꓬ ꓠꓴ ꓠꓬ ꓪꓽ ꓘꓳ ꓙ ꓓꓴ ꓟ ꓥꓳ꓿ ꓠꓲꓹ ꓑ ꓠꓬ ꓮꓸ ꓫꓵ ꓟꓽ ꓛ ꓟꓳ ꓥꓪ ꓐꓳ ꓓꓴ ꓪꓽ ꓘꓶꓸ ꓘꓳ ꓙ ꓡꓯ ꓐꓯ ꓠꓴ ꓥꓪ ꓕꓱ ꓡꓰ ꓙꓳ ꓕꓲ ꓘꓶꓽ ꓠꓬꓲ ꓕꓲ ꓘꓶꓽ ꓕꓱ ꓡꓰ ꓓꓰꓽ ꓢꓲ ꓠꓽ ꓔ ꓢꓲ ꓥꓳ꓿ ꓮꓽ ꓙꓵ ꓢꓴ ꓔꓯ ꓘꓶꓸ ꓫꓸ ꓟꓴ꓿